ꓠꓬꓲꓸ ꓠꓬꓲ ꓗꓪ ꓵ ꓠꓹ ꓟ ꓢꓲ ꓫꓬꓹ ꓕꓳ ꓶ ꓝꓲ ꓠꓬ ꓟ-ꓕꓲ ꓕꓳ ꓶ 2 ꓕꓱ 13 ꓝꓲ ꓗꓪ ꓐꓰ 18 ꓝꓲ ꓗꓪ ꓛꓲ ꓥ ꓡꓳ꓿ ꓢꓷꓸ ꓠꓲꓹ ꓙꓳ ꓒ ꓒꓴ ꓛꓲ ꓗꓷ ꓗꓸ ꓠꓯ ꓬꓳ-ꓢꓷ ꓔꓯ ꓬꓲꓼ ꓟꓬ ꓗꓪ ꓢꓲ ꓒꓽ ꓝꓲ ꓓꓴ ꓕꓲ ꓣꓳ ꓟꓳꓸ ꓖꓶ ꓡ ꓢꓲ ꓩꓴ-ꓡꓲ ꓠꓽ ꓤ ꓠꓱ ꓤ ꓔꓯ ꓢꓰꓼ ꓠꓹ ꓟ ꓧꓪ ꓡ ꓥꓳ꓿ ꓖꓳ ꓡꓱ ꓠꓬꓲ ꓠꓴ ꓠꓬ ꓔꓴ ꓢꓲ ꓤ ꓠꓱ ꓤ ꓐꓰ ꓬꓲ ꓟꓹ ꓟ ꓔꓯ ꓬꓲ ꓞꓲꓽ ꓟꓵꓽ ꓗꓪ ꓧꓳꓽ ꓛꓰꓹ ꓙꓰ꓿ ꓥꓪ ꓡꓰ ꓠꓴ ꓔꓯ ꓟꓽ ꓐꓯ ꓖꓶ ꓡ ꓕ ꓑꓳꓸ ꓖꓳ ꓗꓪ ꓔꓬ ꓐꓯ ꓡꓳ꓿ ꓖꓳ ꓡꓱ ꓠꓬ ꓬꓳ-ꓢꓰ ꓠꓽ ꓢ ꓘꓪ ꓢ ꓟꓲ ꓔꓴ ꓢꓲ ꓤ ꓠꓱ ꓤ ꓐꓰ ꓬꓲ ꓟꓹ ꓟ ꓔꓯ ꓧꓳꓽ ꓔ ꓢꓲ ꓠꓬꓲ ꓬꓲ ꓞꓲꓽ ꓟꓵꓽ ꓗꓪ ꓛꓲ ꓙꓰˍ ꓡꓳ꓿ ꓬꓲ ꓪꓽ ꓠꓬ ꓩꓴ-ꓡꓲ ꓫꓬꓹ ꓗꓪ ꓞꓲ ꓖꓳ ꓗꓪ ꓔꓬ ꓡꓳ꓿ ꓕꓱ ꓟ ꓠꓬ ꓢꓲ ꓒꓽ ꓡꓰ ꓟꓷꓽ ꓠꓷꓹ ꓝꓸ ꓢꓴ ꓗꓪ ꓐꓰ ꓥꓪ ꓠꓬ ꓬꓲ ꓜꓲ ꓗꓪ ꓐꓰ ꓥꓪ ꓤ ꓔꓯ ꓘꓴꓻ ꓓꓳ ꓡ ꓥꓳ ꓐꓰ ꓐꓯ ꓔ ꓟ ꓐꓲ ꓡ ꓝꓲ ꓠꓹ ꓟ ꓥ ꓡꓳ꓿ ꓩꓴ-ꓡꓲ ꓠꓬ ꓢꓷꓸ ꓠꓲꓹ ꓙꓳ ꓒ ꓒꓴ ꓘꓳ ꓫꓱ ꓫꓱ ꓙꓲ ꓗꓷ ꓟ ꓢꓷꓸ ꓡꓰ ꓠꓬ ꓮꓽ ꓘꓶꓸ ꓠꓲꓹ ꓟ ꓦꓶ ꓢꓲ ꓧꓶꓸ ꓕꓯ ꓬꓲ ꓡꓰ ꓬꓲ ꓪꓽ ꓔꓯ ꓠꓻ ꓠꓬꓲ ꓟꓶˍ ꓟ ꓦꓬꓼ ꓠꓬꓲ ꓔꓯ ꓬꓲ ꓜꓶ ꓵ ꓠꓬꓲ ꓢꓷꓸ ꓠꓬꓲ ꓐꓱ-ꓡꓱ-ꓦꓱˍ ꓐꓰ ꓚꓳ ꓡꓳ ꓗꓪ ꓟ ꓠꓬꓲ ꓘꓳꓼˍ ꓐꓰ ꓠꓬꓲ ꓘꓳꓼ ꓠꓯꓸ ꓘꓪ ꓟ ꓮ ꓐꓲ ꓮꓽ ꓙꓵ ꓔꓯ ꓢꓰꓼ ꓝꓲˍ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓡꓲ-ꓟꓲ ꓗꓪ ꓐꓰ ꓣ-ꓟ ꓗꓪ ꓥꓪꓽˍ ꓟ ꓢꓯꓼ ꓐꓰ ꓮꓽ ꓛꓬꓹ ꓙꓱꓽˍ ꓟ ꓢꓯꓼ ꓓꓽ ꓟ ꓑ ꓙꓽˍ ꓡꓳ꓿ ꓡ ꓙꓰ ꓠꓬ ꓬꓲ ꓤ ꓐꓴ ꓫꓵꓻ ꓖꓴ ꓡꓰ ꓠꓬꓲ ꓠꓲꓹ ꓟ ꓗꓴ ꓖꓶˍ ꓟ ꓔꓯˍ ꓟꓲ ꓘꓳ ꓣꓴ ꓟꓽ ꓫꓳ ꓐꓯˍ ꓟ ꓐꓯ ꓘꓶꓽ ꓐꓲ ꓡꓰˍ ꓟ ꓥ ꓡꓳ꓿ ꓮ ꓟꓶ ꓵ ꓗꓷ ꓟ ꓠꓬ ꓪꓴ-ꓢ ꓬꓲ ꓖꓶ ꓓꓳ ꓫꓴ ꓓꓳ ꓗꓪ ꓐꓰ ꓥ ꓡꓳ꓿